ꓑꓲꓸ ꓖꓳ ꓟ ꓠꓽ ꓕꓲ ꓫꓵꓽ ꓢꓲꓽ ꓕꓳ ꓗꓪ ꓠꓽ ꓪꓴꓸ ꓡꓰ ꓔꓳꓸ ꓕꓯ ꓔꓳ ꓥ꓿ ꓕꓲ ꓫꓵꓽ ꓜꓽ ꓟꓶ ꓠꓽ ꓫꓵꓽ ꓕꓯ ꓠꓽ ꓕꓲ ꓗꓪ ꓬꓲ ꓢꓲꓽ ꓑꓲ ꓡꓲ ꓞꓲꓽ ꓬꓲ ꓢꓶ ꓔ ꓐꓳ ꓟꓽ ꓓꓳ ꓡ ꓪꓴꓸ ꓡꓰ ꓫꓵꓽ ꓕꓯ ꓬꓲ ꓢꓲꓽ ꓑꓲ ꓙꓵꓽ ꓫꓵꓹ ꓢꓲꓽ ꓡꓰ ꓢꓲ ꓚꓵ ꓗꓪ ꓫꓵꓽ ꓫꓵꓽ ꓐꓰ ꓠꓽ ꓪꓴꓸ ꓡꓰ ꓗꓳ ꓓꓱꓽ ꓗꓪ ꓞꓹ ꓢꓷ ꓬꓲ ꓟꓶ ꓚꓳ ꓡꓰ ꓙꓳ ꓗꓳ ꓓꓱꓽ ꓔꓯ ꓡꓰ ꓚꓵ ꓪꓴꓸ ꓡꓰ ꓔꓳꓸ ꓕꓯ ꓔꓳꓹ ꓣꓳ ꓥ꓿ ꓕꓲ ꓟ ꓠꓲ ꓠꓯ ꓞꓲꓼ ꓕꓲ ꓟ ꓠꓲ ꓔꓯ ꓫꓵꓽ ꓔꓯ ꓔꓳꓹ ꓥ꓿ ꓣꓳ ꓗꓳ ꓓꓱꓽ ꓞꓹ ꓤ ꓞꓷꓹ ꓦꓶ ꓝꓲ꓾ ꓗꓳ ꓓꓱꓽ ꓞꓹ ꓤ ꓬꓲ ꓢꓲꓽ ꓔꓲ꓾ ꓗꓳ ꓓꓱꓽ ꓞꓹ ꓤ ꓞꓷꓹ ꓦꓶ ꓝꓲ ꓪꓴꓸ ꓫꓵꓽ ꓔꓯ ꓔꓳꓹ ꓥ꓿ ꓮ ꓟꓶ ꓕꓲ ꓫꓵꓽ ꓟ ꓠꓬ ꓙꓵꓽ ꓫꓵꓹ ꓫꓵꓹ ꓟꓽ ꓓ ꓞꓲ ꓔꓯ ꓖꓶ ꓔꓳꓹ ꓫꓵꓽ ꓥ꓿ ꓕꓲ ꓟ ꓠꓯ ꓞꓲꓼ ꓟ ꓠꓯ ꓞꓲꓼ ꓟ ꓠꓲ ꓔꓯ ꓫꓵꓽ ꓥ꓿ ꓙꓵꓽ ꓫꓵꓹ ꓫꓵꓹ ꓟꓽ ꓓ ꓞꓲ ꓔꓯ ꓔꓳꓹ ꓓꓴ ꓜꓽ ꓠꓴ ꓠꓲ ꓡ ꓢꓲ ꓠꓳꓹ ꓠꓳ ꓟꓽ ꓐ ꓢꓴ ꓮꓸ ꓚꓬ ꓢꓯꓼ ꓙꓳ ꓢꓲ ꓗꓳ ꓓꓱꓽ ꓳ ꓢꓴ ꓪꓴꓸ ꓡꓰ ꓫꓵꓽ ꓔꓯ ꓔꓳꓹ ꓥ꓿ ꓔꓯ ꓫꓵꓽ ꓜꓽ ꓠꓴ ꓗꓳ ꓓꓱꓽ ꓙꓳ ꓢꓴ ꓠꓲ ꓓꓳꓹ ꓟꓽ ꓓ ꓔꓲ ꓟ ꓠꓬ ꓞꓹ ꓗꓳ ꓔꓲ ꓟ ꓣꓳ ꓗꓳ ꓓꓱꓽ ꓗꓪ ꓟꓽ ꓥ꓿ ꓮꓽ ꓔꓳ ꓔꓳ ꓬꓲ ꓡꓰ ꓞꓹ ꓚꓵ ꓞꓹ ꓖꓽ ꓪꓴꓸ ꓡꓰ ꓠꓲꓹ ꓠꓲꓽ ꓟꓽ ꓙꓵꓽ ꓡꓰ ꓡꓲ ꓔꓳ ꓡꓳ ꓫꓵꓽ ꓝꓮꓲ ꓠꓬ ꓣꓳ ꓔꓯ ꓮ ꓡꓲ ꓥ꓿ ꓞꓷꓹ ꓝꓲꓸ ꓤ ꓞꓷꓹ ꓔꓲꓸ ꓤ ꓟꓳ ꓔꓲꓸ ꓶ ꓔꓲꓸ ꓟꓴ ꓐ ꓡ ꓪꓴꓸ ꓡꓰ ꓕꓲ ꓫꓵꓽ ꓠꓲ ꓢꓲ ꓪꓽ ꓡꓰ ꓔ ꓠꓴ ꓔꓯ ꓖꓶ ꓔꓳ ꓥ꓿ ꓪꓴꓸ ꓡꓰ ꓣꓳ ꓗꓳ ꓓꓱꓽ ꓗꓪ ꓪꓰ ꓗꓪ ꓪꓰ ꓔꓯ ꓠꓴ ꓔꓯ ꓖꓶ ꓔꓳ ꓫꓵꓽ ꓔꓲ ꓟ ꓠꓬ ꓡꓰ ꓥ꓿ ꓚꓬꓹ ꓤ ꓬꓲ ꓣꓱꓽ ꓓꓳ ꓐꓯ ꓣꓱꓽ ꓓꓳ ꓪꓴꓸ ꓕꓯ ꓣꓳ ꓗꓳ ꓓꓱꓽ ꓗꓪ ꓟꓶ ꓥ ꓮ ꓡꓲ ꓥ ꓞꓳ ꓤ ꓘꓶꓸ ꓚꓱꓸ ꓫꓵꓽ ꓕꓲ ꓐꓱ ꓙꓳ ꓥꓳ ꓟꓳ ꓢꓲꓽ ꓖꓶ ꓟꓽ ꓓꓵ ꓪꓴꓸ ꓡꓰ ꓔꓳꓸ ꓫꓵꓽ ꓠꓲ ꓓꓳꓹ ꓟꓽ ꓓ ꓔꓲ ꓟ ꓫꓵꓽ ꓢꓲꓽ ꓖꓶ ꓟ ꓡꓳ꓿ ꓮ ꓡꓲ ꓥ ꓔꓯ ꓡꓰ ꓪꓴꓸ ꓡꓰ ꓢꓲꓽ ꓖꓶ ꓟ ꓡꓳ ꓔ ꓢꓲ ꓞꓳ ꓤ ꓘꓶꓸ ꓚꓵꓸ ꓠꓴ ꓟ ꓠꓲ ꓓꓳꓽ ꓔ ꓟ ꓪꓴꓸ ꓟ ꓠꓲ ꓞꓯꓼ ꓛꓲ ꓥ ꓔꓲ ꓟ ꓔꓲ ꓟ ꓘꓶꓸ ꓤ ꓚꓵ ꓔꓲ ꓪꓴꓽ ꓥ꓿ ꓔꓲ ꓟ ꓬꓲ ꓛꓬ ꓟ ꓚ ꓓꓳ ꓠꓴ ꓮꓸ ꓫꓵ ꓔꓯ ꓔ ꓥ ꓥꓳ ꓐꓯ ꓟꓸ ꓩꓴ ꓡ ꓢꓲ ꓛꓬ ꓟ ꓔꓯ ꓫꓵ ꓣꓳ ꓠꓬꓲ ꓢꓶꓽ ꓔꓯ ꓠꓬꓲ ꓢꓶꓽ ꓮꓽ ꓘꓶꓸ ꓠꓬꓲ ꓟꓳ ꓠꓬꓲ ꓗꓪ ꓙꓽ ꓠꓹ ꓡꓰ ꓮ ꓔꓯ ꓔꓯ ꓠꓽ ꓡꓰ ꓮꓽ ꓘꓶꓸ ꓠꓬꓲ ꓟꓽ ꓠ ꓪꓴꓸ ꓡꓰ ꓔꓳꓸ ꓡꓰ ꓔꓯ ꓔꓳꓹ ꓥ꓿ ꓪꓴꓸ ꓡꓰ ꓦꓲ ꓟ ꓠꓽ ꓢꓴ ꓢꓲꓽ ꓒꓯꓹ ꓔꓯ ꓠꓽ ꓢꓴ ꓪꓴꓸ ꓡꓰ ꓫꓵꓽ ꓠꓲ ꓔꓳꓹ ꓟꓽ ꓔ꓿